ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓧꓪ ꓧꓪ ꓠꓬꓲꓸ ꓠꓬꓲ ꓠꓽ ꓕꓲ ꓠꓬꓲ ꓗꓪ ꓑ ꓙꓽ ꓪ ꓠꓽ ꓔ ꓟ ꓬꓲ ꓕꓲ ꓟꓳꓼ ꓔꓯ ꓧꓶꓸ ꓕꓯ ꓢꓲ ꓙ ꓟꓳ ꓙ ꓩꓴ ꓡ ꓥꓳ꓿ ꓢꓲ ꓛꓬ ꓕꓳ ꓶ ꓝꓲ ꓓꓵ ꓕ ꓟ ꓘꓴ ꓜꓲ ꓞꓳ ꓚ ꓟꓲ ꓟꓲ ꓓꓳꓽ ꓙꓳ ꓢꓴ ꓐꓴ ꓚꓱꓹ ꓟꓴꓽ ꓗꓪ ꓡꓰ ꓫꓴ ꓐꓴ ꓥ ꓡꓳ꓿ ꓓ ꓪꓴ ꓠꓬ ꓢꓲ ꓛꓬ ꓕꓳ ꓶ ꓝꓲ ꓕꓯ ꓥꓯ ꓢꓲ ꓞꓲ ꓡꓲ ꓬꓰ ꓕꓲ ꓣꓳ ꓗꓪ ꓐꓰ ꓦ ꓢꓯꓼ ꓪ ꓗꓷ ꓡ ꓥꓳ꓿ ꓟ-ꓕꓲ ꓕꓳ ꓶ ꓝꓲ 3 ꓕꓱ 31 ꓝꓲ ꓗꓪ ꓐꓰ 35 ꓝꓲ ꓗꓪ ꓛꓲ ꓢꓲ ꓫꓬ ꓕꓳ ꓶ ꓝꓲ ꓐꓰ ꓣꓳ ꓦ ꓢꓯꓼ ꓪ ꓣꓳ ꓓꓴ ꓬꓲ ꓡꓯ꓿ ꓬꓲ ꓡꓲ ꓔꓯ ꓥꓳ ꓝꓮꓲ ꓕꓲ ꓟ ꓬꓲ ꓪꓽ ꓔꓯ ꓐꓯ ꓗꓷ ꓢꓲ ꓟꓴ ꓗꓪ ꓗꓴꓷꓼ ꓠꓬ ꓡ ꓞꓳ ꓕꓲ ꓣꓳ ꓡꓰ ꓬꓲ ꓦ ꓟꓲ ꓗꓪ ꓫꓵꓸ ꓔ ꓟ ꓪꓴꓽ ꓒꓲ ꓫꓵꓸ ꓕꓲ ꓢꓶꓽ ꓡꓰ ꓐꓰ ꓗꓹ ꓡꓳ꓿ ꓪꓴꓽ ꓒꓲ ꓫꓵꓸ ꓖꓳ ꓟ ꓠꓬ ꓤ ꓫꓵꓸ ꓡꓳ ꓫꓵꓸ ꓥ ꓔ ꓑꓳꓸ ꓠꓲꓹ ꓘꓪ ꓣꓳˍ ꓟ ꓕꓲ ꓫꓵꓽ ꓥꓳ꓿ ꓖꓳ ꓡꓱ ꓥ ꓟꓲ ꓪꓴꓽ ꓡ ꓠꓬ ꓟꓴꓽ ꓪꓴꓽ ꓗꓪ ꓟ ꓠꓬꓹ ꓟꓲ ꓬꓲ ꓡꓲ ꓗꓹ ꓗꓪ ꓬꓲ ꓘꓶꓻ ꓘꓶꓻ ꓔ ꓠ ꓛꓲ ꓪꓴꓽ ꓫꓵꓽ ꓪꓴꓽ ꓙꓵꓽ ꓕꓲ ꓢꓲ ꓪꓴꓽˍ ꓟ ꓬꓲ ꓜꓲ ꓕꓲ ꓜꓲ ꓒꓬꓱꓼ ꓡ ꓡꓳ ꓐꓯˍ ꓡꓳ꓿ ꓬꓲ ꓡꓲ ꓔꓯ ꓥꓳ ꓝꓮꓲ ꓕꓲ ꓟ ꓬꓲ ꓪꓽ ꓔꓯ ꓐꓯ ꓗꓷ ꓢꓲ ꓟꓴ ꓗꓪ ꓗꓴꓷꓼ ꓠꓬ ꓑꓸ ꓑꓸ ꓫꓬꓹ ꓢꓴ ꓤ ꓑꓸ ꓤ ꓕꓲ ꓣꓳ ꓡꓰ ꓫꓪꓹ ꓧꓶ ꓗꓪ ꓦꓵꓻ ꓔ ꓟ ꓙꓲ ꓧꓶꓽ ꓡꓰ ꓐꓰ ꓗꓹ ꓡꓳ ꓐꓯˍ ꓡꓳ꓿ ꓕꓱ ꓟꓬ ꓟ ꓠꓬ ꓬꓰ-ꓢꓴ ꓡꓰ ꓔꓯ ꓥꓳ ꓪ ꓐꓰ ꓡ ꓞꓳ ꓬꓲ ꓜꓴ ꓔꓯ ꓟꓸ ꓖꓶ ꓗꓷ ꓟ ꓥ ꓡꓳ꓿ ꓔꓯ ꓥꓳ ꓗꓪ ꓐꓰ ꓟ ꓥ ꓠꓬ ꓬꓲ ꓪꓽ ꓔꓯ ꓮꓸ ꓫꓵˍ ꓟꓲ ꓟꓽ ꓟꓸ ꓖꓶ꓿ ꓕꓱ ꓟ ꓠꓬ ꓟꓷꓽ ꓠꓷꓹ ꓝꓸ ꓢꓲ ꓡꓰ ꓥꓪ ꓠꓬ ꓔꓯ ꓥꓳ ꓗꓪ ꓐꓰ ꓘꓶꓽ ꓒꓴˍ ꓥꓳ꓿ ꓟꓴ ꓚꓰꓼ ꓟꓲ ꓚꓰꓼ ꓕ ꓑꓳ ꓚꓵ ꓔ ꓟ ꓐꓯ ꓓꓳ ꓡ ꓥꓳ ꓐꓯˍ ꓟ ꓐꓲ ꓡ ꓝꓲ ꓠꓹ ꓟ ꓥ ꓡꓳ꓿ ꓠꓬꓲꓸ ꓠꓬꓲ ꓗꓪ ꓠꓬ ꓪꓴꓽ ꓒꓲ ꓫꓵꓸ ꓐꓰ ꓙꓲ ꓧꓶꓽ ꓔꓯ ꓥꓳ ꓗꓪ ꓐꓰ ꓟꓽ ꓖꓶ ꓔ ꓟ ꓥ ꓡꓳ꓿ ꓪꓴꓽ ꓒꓲ ꓫꓵꓸ ꓐꓰ ꓙꓲ ꓧꓶꓽ ꓠꓬ ꓣꓳ ꓥ ꓟꓲ ꓮꓽ ꓘꓶꓸ ꓪꓴꓽ ꓡ ꓢꓲ ꓟꓬꓽ ꓡ ꓟ ꓥ ꓡꓳ꓿ ꓪꓴ-ꓢ ꓠꓬ ꓣꓳ ꓜꓶꓻ ꓠꓲꓹ ꓗꓪ ꓣꓳ ꓟꓯꓼ ꓐꓰ ꓪꓴꓸ ꓔꓴ ꓥ ꓟꓲ ꓬꓲ ꓣꓱꓽ ꓛꓰ ꓠꓬ ꓣꓳ ꓠꓲꓹ ꓟ ꓔꓯ ꓒꓳꓹ ꓡꓶ ꓝꓲ ꓖꓶ ꓐ ꓡ ꓡꓳ꓿ ꓫꓱꓽ ꓤ ꓟ ꓬꓲ ꓚꓱꓹ ꓪꓽ ꓘꓴˍ ꓟ ꓬꓲ ꓚꓱꓹ ꓐꓰ ꓗꓽ ꓖꓶˍ ꓟ ꓕꓱ ꓡꓱ ꓫꓵꓽ ꓠꓬ ꓣꓳ ꓡꓳ ꓐꓰ ꓓꓳꓽ ꓙ ꓥ ꓟꓲ ꓟꓴ ꓗꓪ ꓗꓴꓷꓼ ꓗꓪ ꓫꓵꓸ ꓔ ꓟ ꓬꓲ ꓫꓵꓸ ꓐꓰ ꓫꓱꓽˍ ꓟ ꓡꓰ ꓐꓰ ꓬꓲ ꓚꓱꓹ ꓬꓲ ꓢꓰꓼ ꓪꓽ ꓔꓯ ꓞꓹ ꓞꓹ ꓟꓽ ꓟꓳꓻ ꓪ ꓥ ꓟꓲ ꓙꓲˍ ꓟ ꓠꓬ ꓮꓽ ꓙꓽ ꓙꓽ ꓪꓴꓽ ꓟꓴ ꓡ ꓟ ꓥ ꓡꓳ꓿ ꓟꓬꓽ ꓡ ꓟ ꓙꓲˍ ꓟ ꓢꓰꓼ ꓪꓽ ꓠꓬ ꓣꓳ ꓗꓳꓹ ꓡꓳ ꓗꓪ ꓠꓴ ꓛꓳꓽ ꓕꓲ ꓛꓳꓽ ꓐꓴ ꓗꓪ ꓛꓲ ꓙꓲ ꓖꓴ ꓙꓳˍ ꓡꓳ꓿ ꓣꓳˍ ꓟ ꓚꓱꓹ ꓔꓯ ꓫꓱꓸ ꓤ ꓠꓴ ꓠꓲꓹ ꓗꓶ ꓔ ꓟ ꓗꓪ ꓐꓰ ꓪꓴꓽˍ ꓟ ꓢꓯꓼ ꓪꓽ ꓔꓯ ꓒꓬꓱꓼ ꓡꓰ ꓝꓲˍ ꓡꓳ꓿ ꓪꓴꓽ ꓒꓲꓽ ꓫꓵꓸ ꓐꓰ ꓙꓲꓽ ꓧꓶꓽ ꓬꓲ ꓔꓯ ꓥꓳꓽ ꓠꓬ ꓣꓳ ꓜꓶꓻ ꓗꓪ ꓪꓴ-ꓢ ꓡꓰ ꓪꓴꓸ ꓔꓴˍ ꓟ ꓣꓳˍ ꓟ ꓬꓲ ꓚꓱꓹ ꓐꓴ ꓔꓯ ꓓꓳꓽ ꓙ ꓠꓹ ꓟ ꓥ ꓡꓳ꓿ ꓣꓳ ꓕꓱ ꓡꓱ ꓣꓳˍ ꓟ ꓫꓱꓸ ꓤˍ ꓟ ꓙꓽ ꓣꓳˍ ꓟ ꓖꓽ ꓖꓶˍ ꓟ ꓬꓲ ꓫꓵ ꓐꓴ ꓔꓯ ꓣꓳ ꓕꓲ ꓠꓬꓲ ꓡꓰ ꓕꓲ ꓠꓬꓲ ꓗꓪ ꓫꓵꓻ ꓔ ꓢꓲ ꓠꓬꓲ ꓪꓴꓽ ꓟꓴ ꓡ ꓠꓹ ꓟ ꓢꓰꓽ ꓔꓴ ꓓꓴ ꓬꓲꓼ ꓡꓯ ꓐꓰ ꓠꓬꓲ ꓠꓬꓲ ꓟ ꓢꓲ ꓫꓬ ꓓꓴ ꓗꓪ ꓐꓰ ꓢꓰꓽ ꓖꓴ ꓩꓴ ꓡ ꓥꓳ꓿ꓕꓯ ꓠꓬꓲ ꓙꓳ ꓢꓲ ꓕꓯ ꓢꓲ ꓒ ꓟꓲ ꓬꓲ ꓡꓯ ꓢ ꓖꓪ ꓠꓬ ꓬꓲ ꓙꓲ ꓖꓳ ꓡꓰ ꓔꓬ ꓟꓳ ꓡꓳ ꓝꓲ ꓥ ꓕꓯ ꓢꓲ ꓒ ꓐꓱ ꓠꓴ ꓢꓯꓼ ꓕꓵꓼ ꓠꓲꓹ ꓟ ꓫꓵꓽ ꓡ꓿ ꓢꓲ ꓒ ꓡꓰ ꓠꓴ ꓔꓯ ꓠꓬꓲ ꓠꓬꓲ ꓘꓳ ꓔꓬ ꓡꓳ꓿ ꓠꓲ ꓞꓹ ꓬꓲ ꓔꓯ ꓠꓴ ꓓ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓳ ꓔꓬ ꓟꓽ ꓕ ꓔꓬ ꓡꓳ ꓐꓰ ꓒꓳꓹ ꓖꓶ꓿ ꓮ ꓡꓲ ꓬꓳ ꓠꓹ ꓔꓯ ꓢꓲ ꓒ ꓡꓰ ꓝꓲ ꓕꓯ ꓙꓲ ꓠꓲ ꓟ ꓫꓵ ꓠꓬꓲ ꓑꓬ ꓠꓬꓲ ꓙꓳ꓿ ꓖꓳ ꓡꓱ ꓟꓲ ꓗꓸ ꓠꓯ ꓢꓲ ꓒ ꓝꓲ ꓗꓷ ꓔꓯ ꓬꓲ ꓗꓳ ꓙꓲ ꓟ ꓐ ꓡ꓿ ꓢꓲ ꓒ ꓡꓰ ꓠꓴ ꓔꓯ ꓠꓬꓲ ꓠꓬꓲ ꓗꓴ ꓔꓬ ꓡꓳ꓿ ꓠꓲ ꓞꓹ ꓬꓲ ꓔꓯ ꓠꓴ ꓓ ꓔꓳ ꓖꓶ ꓮꓸ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒ ꓠꓴ ꓔꓯ ꓘꓳ ꓔꓬ ꓥꓪ ꓕ ꓔꓬ ꓡꓳ ꓐꓰ ꓒꓳꓹ ꓖꓶ꓿ ꓠꓬꓲ ꓠꓬꓲ ꓠꓴ ꓔꓯ ꓟꓲ ꓢꓲ ꓒꓽ ꓡꓰ ꓝꓲ ꓕꓯ ꓠꓴ ꓟꓲ ꓙꓲ ꓠꓲ ꓟ ꓫꓵꓻ ꓔꓬ ꓡ꓿ ꓠꓴ ꓢꓯꓼ ꓙꓳ ꓕꓲ ꓝꓲ ꓢꓯꓼ ꓩꓴ ꓠꓬꓲ ꓐꓰ ꓢꓲ ꓒꓽ ꓐꓱ ꓶ ꓠꓲ ꓪꓴꓽ ꓡꓯ꓿ ꓢꓲ ꓒꓽ ꓡꓰ ꓠꓴ ꓔꓯ ꓠꓬꓲ ꓠꓬꓲ ꓘꓴ ꓔꓬ ꓡꓳ꓿ ꓠꓲ ꓞꓹ ꓬꓲ ꓔꓯ ꓠꓴ ꓓꓻ ꓔꓳ ꓖꓶ꓿ ꓮꓽ ꓫꓵ ꓪꓴꓸ ꓠꓬꓲ ꓟ ꓒꓳꓹ ꓖꓶ ꓠꓲꓹ ꓫꓵˍ ꓡ꓿ ꓢꓲ ꓒꓽ ꓠꓴ ꓔꓯ ꓘꓴ ꓔꓬ ꓥꓪ ꓕ ꓔꓬ ꓡꓳ ꓐꓰ ꓒꓳꓹ ꓖꓶ꓿ ꓕꓲ ꓓꓴ ꓐ ꓙꓽ ꓢꓲ ꓥ ꓟꓲ ꓘꓴ ꓓꓴ ꓞꓳ ꓚ ꓟꓲ ꓔꓯ ꓥꓯ ꓑꓳ ꓬꓲ ꓟꓲ ꓗꓪ ꓐꓰ ꓢꓶ ꓙ ꓟꓳ ꓙ ꓩꓴ ꓡ ꓥꓳ꓿ RFA ꓡꓲ ꓢꓴ ꓢꓯꓼ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓝꓮꓲ ꓕꓲ ꓧꓪ ꓘꓴ ꓜꓲ ꓞꓳ ꓚ ꓟꓲ ꓗꓪ ꓐꓰ ꓟꓴ-ꓢꓲ-ꓡꓲ ꓐꓴ ꓐꓰ ꓙꓲ-ꓢꓴ ꓢꓲ ꓤ ꓐꓴ ꓢꓲ ꓡꓲ ꓧꓪ ꓟ ꓟꓶ ꓙ ꓥ ꓟ ꓘꓴ ꓢꓲ ꓟꓶ ꓙ ꓢꓲ ꓡꓲ ꓧꓳ ꓓꓶ ꓡꓲ ꓧꓳ ꓓꓴ ꓚꓱꓹ ꓥ ꓡꓳ꓿ ꓟꓲ ꓠꓯ ꓚ ꓟꓲ ꓗꓪ ꓥ ꓟꓲ ꓝꓮꓲ ꓘꓴ ꓜꓲ ꓞꓳ ꓚ ꓟꓲ ꓗꓪ ꓥ ꓟꓲ ꓪꓴꓽ ꓓꓲ ꓡꓰ ꓟ ꓢꓲ ꓡꓲ ꓧꓳ ꓓꓴ ꓘꓴ ꓢꓲ ꓢꓲ ꓡꓲ ꓧꓳ ꓓꓴ ꓓꓶ ꓡꓲ ꓧꓳ ꓓꓴ ꓟꓶ ꓙ ꓥ ꓡꓳ꓿ ꓕꓱ ꓡꓱ ꓐꓰ ꓚ ꓟꓲꓽ ꓗꓪ ꓠꓬ ꓙꓲˍ ꓟ ꓐꓰ ꓟꓽ ꓙꓲˍ ꓟ ꓮꓽ ꓟꓬꓹ ꓛꓲ ꓙꓳˍ ꓟ ꓟꓲ ꓥ ꓡꓳ꓿ ꓦ ꓡꓱ ꓚꓱꓹ ꓑꓶꓸ ꓓꓴ ꓢꓲ ꓡꓲ ꓧꓳ ꓓꓴ ꓓꓶꓽ ꓡꓲ ꓧꓳ ꓓꓴ ꓙꓳˍ ꓟ ꓥ ꓡꓳ꓿ ꓟꓴ-ꓢꓲ-ꓡꓲ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓦ ꓡꓱ ꓚꓱꓹ ꓑꓶꓸ ꓓꓴ ꓢꓲ ꓡꓲ ꓧꓳ ꓓꓴ ꓓꓶꓽ ꓡꓲ ꓧꓳ ꓓꓴ ꓙꓳ ꓗꓷ ꓟ ꓥ ꓡꓳ꓿ ꓘꓴ-ꓣꓴ-ꓢꓲ ꓢꓲ ꓡꓲ ꓧꓳ ꓓꓴ ꓓꓶꓽ ꓡꓲ ꓧꓳ ꓓꓴ ꓟꓶ ꓙꓽ ꓠꓬ 200 ꓘꓳꓼ ꓙꓳ ꓗꓷ ꓟ ꓟꓲ ꓥ ꓡꓳ꓿ ꓖꓳ ꓡꓱ ꓥ ꓟ ꓪꓴꓸ ꓠꓬꓲ ꓚ ꓟꓲꓽ ꓠꓬ ꓒꓬꓹ ꓩꓴ ꓟꓽ ꓓ ꓟ ꓡꓳ ꓩꓴ ꓟꓽ ꓓ ꓟ ꓚ ꓟꓲꓽ ꓕꓱ ꓟ ꓟꓲ ꓥ ꓡꓳ꓿ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓠꓬ ꓚꓲꓸ ꓢꓴ ꓪꓴ-ꓢ ꓐꓹ ꓐ ꓪꓴ-ꓢ ꓔꓯ ꓦ ꓡꓱ ꓢꓴ ꓐꓴ ꓥ ꓟꓲ ꓙꓵꓻ ꓠꓲꓹ ꓚꓱꓹ ꓑꓶꓸ ꓓꓴ ꓢꓲ ꓡꓲ ꓧꓳ ꓓꓴ ꓓꓶꓽ ꓡꓲ ꓧꓳ ꓓꓴ ꓙꓳ ꓗꓷ ꓟ ꓥ ꓡꓳ꓿ ꓖꓳ ꓡꓱ ꓥ ꓟ ꓪꓴꓸ ꓠꓬꓲ ꓐꓹ ꓐ ꓪꓴ-ꓢ ꓠꓬ ꓟꓴ-ꓢꓲ-ꓡꓲ ꓐꓴ ꓕꓲ ꓛꓱꓽ ꓗꓪ ꓔ ꓥ ꓢꓶꓽ ꓝꓮꓲ ꓦ ꓡꓱ ꓢꓴ ꓙꓲ-ꓢꓴ ꓢꓲ ꓤ ꓐꓴ ꓕꓲ ꓒꓳꓹ ꓗꓪ ꓪꓴ-ꓢ ꓔ ꓥ ꓢꓶꓽ ꓐꓰ ꓓꓴꓽ ꓙꓽ ꓚꓱꓹ ꓢꓳꓸ ꓮꓽ ꓠꓬꓲ ꓚꓱꓹ ꓮꓽ ꓟꓬꓹ ꓫꓵꓽ ꓙꓳˍ ꓟ ꓔꓯ ꓡꓳꓸ ꓟꓳꓻ ꓪ ꓓꓻˍ ꓟ ꓥ ꓡꓳ꓿ ꓢꓲ ꓒꓽ ꓬꓰ-ꓢꓴ ꓙꓲ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓠꓬ ꓢꓲ ꓒꓽ ꓬꓰ-ꓢꓴ ꓙꓲ-ꓢꓴ ꓔꓬ ꓗꓷˍ ꓟ ꓙꓰ ꓗꓷˍ ꓟ ꓦꓳ-ꓡꓲ ꓡꓯꓠ ꓢꓲꓽ ꓫꓬ ꓟ ꓟꓴꓽ ꓠꓬ ꓙꓲ-ꓢꓴ ꓢꓲ ꓤ ꓐꓴ ꓟꓴꓽ ꓥ ꓠꓬ ꓪ ꓙꓲ ꓙꓲˍ ꓡꓳ ꓐꓰ ꓓꓴꓽ ꓙꓽˍ ꓟ ꓥ ꓡꓳ꓿ ꓟꓴ-ꓢꓲ-ꓡꓲ ꓐꓴ ꓠꓬ ꓬꓲ ꓪꓽ ꓙꓵꓻ ꓠꓲꓹ ꓚꓱꓹ ꓕꓲ ꓠꓬꓲ ꓡꓰ ꓕꓲ ꓠꓬꓲ ꓪꓴꓽ ꓟꓴ ꓡ ꓠꓹ ꓟ ꓐꓱ ꓶ ꓦ ꓡꓱ ꓢꓴ ꓔꓬ ꓟ ꓟꓴꓽ ꓮꓽ ꓟꓬꓹ ꓔꓯ ꓬꓲ ꓪꓽ ꓠꓬ ꓢꓲ ꓡꓲ ꓧꓳ ꓓꓶꓽ ꓡꓲ ꓧꓳˍ ꓟ ꓑꓶꓸ ꓓꓴ ꓬꓲ ꓪꓽ ꓠꓬ ꓦ ꓡꓱ ꓢꓴ ꓟꓴꓽ ꓮꓽ ꓟꓬꓹ ꓔꓯ ꓣꓴ ꓔꓯꓹ ꓙꓰˍ ꓟ ꓟꓲ ꓥ ꓡꓳ꓿ ꓖꓳ ꓡꓱ ꓥ ꓟ ꓑꓶꓸ ꓓꓴ ꓟꓴ-ꓢꓲ-ꓡꓲ ꓦ ꓡꓱ ꓢꓴ ꓐꓴˍ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓠꓬ ꓓꓶꓽ ꓡꓲ ꓧꓳ ꓓꓴ ꓢꓲ ꓡꓲ ꓧꓳ ꓓꓴ ꓙꓳ ꓡꓰˍ ꓟ ꓥ ꓡꓳ꓿ ꓬꓲ ꓪꓴꓸ ꓕꓲ ꓧꓪꓹ ꓟ ꓘꓴ-ꓣꓴ-ꓢꓲ ꓟꓶ ꓙꓽ ꓚꓱꓹ ꓔꓯ ꓡꓳꓸ ꓠꓬꓲ ꓓꓴ ꓬꓰ ꓡꓯ꓿ ꓬꓲ ꓪꓴꓸ ꓕꓲ ꓧꓪꓹ ꓟ ꓘꓴ-ꓣꓴ-ꓢꓲ ꓟꓶ ꓙꓽ ꓠꓬ 1915 ꓘꓳꓼˍ ꓐꓰ 1919 ꓘꓳꓼ ꓗꓪ ꓛꓲ ꓒꓬꓱꓼ ꓬꓰˍ ꓟ ꓥ ꓡꓳ꓿ ꓟꓴ-ꓢꓲ-ꓡꓲ ꓐꓴ ꓠꓬ ꓬꓲ ꓪꓽ ꓙꓵꓻ ꓠꓲꓹ ꓚꓱꓹ ꓔꓯ ꓪꓴꓽ ꓟꓴ ꓡ ꓠꓹ ꓟ ꓐꓱ ꓶ ꓦ ꓡꓱ ꓢꓴ ꓙꓲ-ꓢꓴ ꓢꓲ ꓤ ꓐꓴ ꓔꓬ ꓟ ꓟꓴꓽ ꓮꓽ ꓟꓬꓹ ꓔꓯ ꓟꓯꓼ ꓢꓲ ꓟꓯꓼ ꓓꓶꓽ ꓡ ꓟ ꓑꓶꓸ ꓓꓴ ꓦ ꓡꓱ ꓢꓴ ꓔꓬ ꓟ ꓟꓴꓽ ꓥ ꓟ ꓐꓽ-ꓢ-ꓓꓯ ꓟꓯꓼ ꓜꓴ ꓠꓬ ꓟꓴ-ꓢꓲ-ꓡꓲ ꓐꓴ ꓔꓯ ꓢꓲ ꓡꓲ ꓧꓳ ꓓꓶꓽ ꓡꓲ ꓧꓳˍ ꓟ ꓥ ꓡꓳ꓿ 1915 ꓘꓳꓼ ꓕꓯ ꓦ ꓡꓱ ꓢꓴ ꓗꓴꓷꓼ ꓗꓪ ꓧꓳꓽ ꓪꓴꓸ ꓟꓴ ꓢꓴ ꓪꓸ ꓓꓲ ꓕꓲ ꓣꓳ ꓥ ꓟ ꓮ-ꓡꓯ-ꓢꓯꓸ-ꓓ ꓕꓲˍ ꓐꓰ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓔꓲ ꓒ ꓪꓸ ꓔꓲ ꓮ-ꓐꓯ ꓠꓬꓲꓽ ꓠꓬ ꓟꓴ-ꓢꓲ-ꓡꓲ ꓐꓴ ꓡꓰ ꓓꓶꓽ ꓡ ꓟ ꓢꓰꓼ ꓡ ꓟ ꓔꓯ ꓗꓽ ꓕ ꓠꓹ ꓟ ꓐꓱ ꓐ-ꓢ-ꓓꓯ ꓟꓯꓼ ꓜꓴ ꓔꓯ ꓬꓲꓻ ꓙ ꓔꓳꓹ ꓙ ꓠꓹ ꓟ ꓐꓱ ꓓꓰꓽˍ ꓟ ꓟꓲ ꓥ ꓡꓳ꓿ ꓕꓱ ꓡꓱ ꓐꓰ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓧꓳꓽ ꓪꓴꓸ ꓟꓴ ꓢꓴ ꓔꓲ ꓒ ꓪꓸ ꓔꓲ ꓠꓬ ꓦꓳ-ꓡꓲ ꓡꓯꓠ ꓐꓯˍ ꓟ ꓢꓲꓽ ꓫꓬ ꓟ ꓟꓴꓽ ꓔꓯ ꓟꓴ-ꓢꓲ-ꓡꓲ ꓐꓴ ꓡꓰ ꓟꓯꓼ ꓢꓲ ꓟꓯꓼ ꓓꓶꓽ ꓢꓲ ꓠꓬꓲ ꓦꓴ ꓔꓯ ꓙꓰˍ ꓟ ꓣꓴ ꓔꓯ ꓙꓰˍ ꓟ ꓔꓯ ꓝꓮꓲ ꓕꓲ ꓧꓪꓹ ꓣꓴ ꓠꓹ ꓟ ꓐꓱ ꓶ ꓓꓴꓽ ꓙꓽˍ ꓟ ꓥ ꓡꓳ꓿ ꓬꓲ ꓪꓴꓸ ꓕꓲ ꓧꓪꓹ ꓟ ꓘꓴ-ꓢꓲ ꓢꓲ ꓡꓲ ꓧꓪꓹ ꓟ ꓓꓶꓽ ꓡꓲ ꓧꓪꓹ ꓟ ꓟꓴꓽ ꓙꓽ ꓠꓬ ꓢ ꓘꓳꓼ ꓟꓶꓽ ꓫꓵꓽ ꓗꓷˍ ꓟ ꓥ ꓡꓳ꓿ ꓕꓱ ꓡꓱ ꓐꓰ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓙꓲ-ꓢꓴ ꓢꓲ ꓤ ꓐꓴ ꓔꓬ ꓟ ꓗꓴꓷꓼ ꓗꓪ ꓔꓬ ꓟ ꓪꓸ ꓔꓲ ꓐꓴ ꓡꓲ ꓧꓳꓹ ꓪꓴꓸ ꓟꓴˍ ꓟ ꓟꓯꓼ ꓜꓴ ꓠꓬ ꓠꓯꓸ ꓟꓬ ꓟ ꓟꓯꓼ ꓜꓴ ꓥ ꓡꓳ꓿ ꓠꓯꓸ ꓟꓯꓼ ꓜꓴ ꓐꓴ ꓠꓬ ꓳ-ꓣꓳ-ꓑ ꓟꓴꓽ ꓗꓪ ꓔꓬ ꓟ ꓙꓲ-ꓢꓴ ꓢꓲ ꓤ ꓐꓴ ꓟꓯꓼ ꓜꓴ ꓐꓰ ꓔ ꓡꓲ ꓧꓳꓹ ꓢꓲ ꓠꓬꓲ ꓗꓳ-ꓢꓲ-ꓔꓯ-ꓔꓲ-ꓠꓳ-ꓐꓯ ꓡꓳ ꓒꓱ ꓗꓪ ꓛꓲ ꓟꓴ-ꓢꓲ-ꓡꓲ ꓐꓴ ꓔꓯ ꓢꓲ ꓡꓲ ꓧꓳꓹ ꓓꓴ ꓓꓶꓽ ꓡꓲ ꓧꓳꓹ ꓟ ꓥ ꓡꓳ꓿ ꓗꓳ-ꓢꓲ-ꓔꓯ-ꓔꓲ-ꓠꓳ-ꓐꓯ ꓡꓳ ꓒꓱ ꓗꓪ ꓐꓰ ꓙꓱ-ꓣꓴ-ꓢ-ꓡꓱ ꓗꓪ ꓛꓲ ꓟꓯꓼ ꓢꓲ ꓡꓲ ꓧꓳꓹ ꓟꓯꓼ ꓓꓶꓽ ꓡꓲ ꓧꓳꓹ ꓗꓷ ꓟ ꓥ ꓡꓳ꓿ ꓟꓴ-ꓢꓲ-ꓡꓲ ꓐꓴˍ ꓐꓰ ꓙꓲ-ꓢꓴ ꓢꓲ ꓤ ꓐꓴ ꓠꓬ ꓟꓯꓼ ꓢꓲ ꓡꓲ ꓧꓳꓹ ꓓꓶꓽ ꓡꓲ ꓧꓳꓹ ꓕꓯ ꓙꓲ-ꓢꓴ ꓢꓲ ꓤ ꓐꓴ ꓟꓯꓼ ꓜꓴ ꓗꓪ ꓠꓬ ꓟꓲꓽ ꓬꓲꓻ ꓤ ꓢꓴ ꓮꓽ ꓟꓬꓹ ꓐꓹ ꓟ ꓪꓴꓸ ꓠꓬꓲ ꓕꓯ ꓐꓱ ꓠꓬ ꓟꓯꓼ ꓢꓲ ꓟꓯꓼ ꓓꓶꓽ ꓓꓴ ꓢꓷꓸ ꓠꓲꓹ ꓟꓽ ꓢꓷꓸ ꓟ ꓑꓶꓸ ꓓꓴ ꓝꓮꓲ ꓟꓯꓼ ꓢꓲ ꓟꓯꓼ ꓓꓶꓽ ꓓꓴ ꓢꓷꓸ ꓠꓲꓹ ꓢꓳ ꓠꓹ ꓟ ꓐꓱ ꓕꓯ ꓐꓱ ꓔꓯ ꓠꓬ ꓟꓯꓼ ꓢꓷꓸ ꓠꓲꓹ ꓟꓸ ꓖꓶˍ ꓟ ꓥ ꓡꓳ꓿ ꓕꓱ ꓡꓱ ꓐꓰ ꓕꓯ ꓐꓱ ꓟꓯꓼ ꓒ ꓠꓬ ꓙꓱ-ꓣꓴ-ꓢ-ꓡꓱ ꓗꓪ ꓟꓯꓼ ꓢꓲ ꓟꓯꓼ ꓓꓶꓽ ꓬꓰ ꓕꓯ ꓟꓽ ꓐ ꓗꓷ ꓟ ꓟꓲ ꓥ ꓡꓳ꓿ ꓙꓲ-ꓢꓴ ꓢꓲ ꓤ ꓟꓯꓼ ꓜꓴ ꓥ ꓟ ꓠꓯꓸ ꓟꓯꓼ ꓜꓴ ꓐꓴ ꓠꓬ 1909 ꓘꓳꓼ ꓕꓯ ꓟꓴ-ꓢꓲ-ꓡꓲ ꓟꓯꓼ ꓜꓴ ꓡꓯꓼ ꓒꓯꓹ ꓗꓪ ꓐꓰ ꓙꓱ-ꓣꓴ-ꓢ-ꓡꓱ ꓡꓳ ꓒꓱ ꓔꓯ ꓧꓪꓸ ꓡꓰˍ ꓟ ꓥ ꓡꓳ꓿ ꓖꓳ ꓡꓱ ꓥ ꓟ ꓪꓴꓸ ꓠꓬꓲ ꓙꓱ-ꓣꓴ-ꓢ-ꓡꓱ ꓡꓳ ꓒꓱ ꓔꓯ ꓘꓴ-ꓢꓲ ꓟꓴꓽ ꓐꓰ ꓟꓲ ꓗꓹ ꓟ ꓟꓲ ꓥ ꓡꓳ꓿ ꓙꓱ-ꓣꓴ-ꓢ-ꓡꓱ ꓡꓳ ꓒꓱ ꓠꓬ AD 461 ꓘꓳꓼ ꓕꓯ ꓟꓴ-ꓢꓲ-ꓡꓲ ꓐꓴ ꓡꓰ ꓟꓯꓼ ꓢꓲ ꓟꓯꓼ ꓓꓶꓽ ꓡ ꓟ ꓑꓶꓸ ꓓꓴ ꓦꓴ ꓔꓯ ꓙꓬ ꓣꓴ ꓔꓯ ꓙꓬ ꓟ ꓟꓴꓽˍ ꓟꓲ ꓥ ꓡꓳ꓿ ꓖꓳ ꓡꓱ ꓥ ꓟꓲ ꓙꓲ-ꓢꓴ ꓢꓲ ꓤ ꓐꓴ ꓠꓬ ꓦꓳ-ꓡꓲ ꓡꓯꓸ ꓢꓲꓽ ꓫꓬ ꓟ ꓟꓴꓽ ꓔꓯ ꓘꓴ-ꓢꓲ ꓟꓴꓽ ꓐꓰ ꓕꓯ ꓐꓱ ꓟꓯꓼ ꓜꓲ ꓒ ꓧꓳꓽ ꓪꓴꓸ ꓟꓴ ꓢꓴ ꓠꓬ ꓗꓷ ꓠꓲꓹ ꓟꓽ ꓫꓸ ꓟ ꓟꓲ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓔꓬ ꓗꓷ ꓟ ꓟꓴꓽ ꓙꓰ ꓗꓷ ꓟ ꓟꓴꓽ ꓥ ꓟ ꓑꓶꓸ ꓓꓴ ꓦꓳ-ꓡꓲ ꓡꓯꓸ ꓢꓲꓽ ꓫꓬ ꓟ ꓟꓴꓽ ꓔꓯ ꓘꓴ-ꓢꓲ ꓟꓴꓽ ꓐꓰ ꓘꓴ ꓗꓷ ꓟ ꓥ ꓡꓳ꓿ ꓕꓱ ꓟ ꓠꓬ ꓘꓴ ꓞꓳ ꓚ ꓟꓲꓽ ꓗꓪ ꓐꓰ ꓟꓴ-ꓢꓲ-ꓡꓲ ꓦ ꓡꓱ ꓢꓴ ꓐꓴˍ ꓐꓰ ꓙꓲ-ꓢꓴ ꓢꓲ ꓤ ꓐꓴ ꓢꓲ ꓡꓲ ꓧꓳꓹ ꓓꓶꓽ ꓡꓲ ꓧꓳꓹ ꓟ ꓘꓴ-ꓢꓲ ꓟꓶ ꓙꓽ ꓬꓲ ꓪꓴꓸ ꓕꓲ ꓧꓪꓹ ꓟ ꓚ ꓟꓲꓽ ꓥ ꓡꓳ꓿ ꓡ ꓠꓹ ꓟ ꓠꓽ ꓕꓲ ꓠꓬꓲ ꓗꓪ ꓥ ꓟꓲ ꓘꓴ ꓜꓲ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓕꓱ ꓕꓲ ꓑ ꓞꓹ ꓢꓲ ꓥ ꓟꓲ ꓠꓲꓹ ꓓꓳꓽ ꓙꓳ ꓢꓴ ꓐꓴ ꓚꓱꓹ ꓔꓯ ꓥꓯ ꓢꓲ ꓢꓲ ꓡꓲ ꓬꓰ ꓖꓴ ꓢꓲ ꓟꓲ ꓗꓪ ꓐꓰ ꓢꓲ ꓙ ꓟꓳ ꓙ ꓩꓴ ꓡ ꓥꓳ꓿ ꓧꓪ ꓧꓪ ꓠꓬꓲ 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 ꓓꓳꓽ ꓙꓳ ꓢꓴ ꓐꓴ ꓚꓱꓹ ꓔꓯ ꓑꓯꓹ ꓟꓴ ꓖꓶˍ ꓟ ꓙꓵꓽ ꓗꓪ ꓢꓯꓸ ꓐꓱ ꓔꓯ ꓟ ꓗꓪ ꓟꓬꓱ ꓓꓳꓽ ꓙꓳˍ ꓟ ꓙꓬ ꓗꓲ ꓛꓬ ꓟꓸ ꓟꓲ ꓔꓯ ꓑꓯꓹ ꓟꓴ ꓖꓶ ꓩꓴ ꓡ ꓥꓳ꓿ ꓬꓲ ꓦꓵ ꓟꓬꓱ ꓠꓬ ꓛꓬ ꓗꓳ ꓛꓬ ꓥ ꓡꓳ꓿ ꓬꓲ ꓠꓬ ꓢꓯꓸ ꓐꓱ ꓔꓯ ꓢꓴ ꓐꓲ ꓞꓲ ꓡꓯꓼ ꓢꓷꓸ ꓢꓴ ꓕꓲ ꓣꓳ ꓥ ꓡꓳ꓿ ꓬꓲ ꓔꓯ 1954 ꓘꓳꓼ 4 ꓦ 7 ꓠꓬꓲ ꓕꓯ ꓦꓳꓽ ꓗꓳꓽ ꓪꓲ-ꓔꓳ-ꓣꓲ-ꓬ ꓒꓲꓼ ꓗꓪ ꓦꓵꓻ ꓔ ꓡꓳ꓿ ꓬꓲ ꓑꓹ ꓐ ꓟꓬꓱ ꓠꓬ ꓛꓬꓻ ꓥ ꓢꓲ ꓬꓲ ꓟꓹ ꓟ ꓔꓯ ꓠꓬ ꓡꓲ-ꓡꓲ ꓛꓬꓻ ꓐꓰ ꓟꓬꓱ ꓔ ꓡꓳ꓿ ꓬꓲ ꓑꓹ ꓐ ꓟꓹ ꓟ ꓠꓬ ꓧꓶꓽ ꓟꓵꓽ ꓗꓪ ꓐꓰ ꓟꓯꓼ ꓛꓲ ꓑꓬ ꓢꓴ ꓐꓴ ꓥ ꓢꓲ ꓦꓳꓽ ꓗꓳꓽ ꓗꓪ ꓟ ꓩ-ꓣꓯ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓔꓬ ꓡꓳ꓿ 1960 ꓘꓳꓼ ꓕꓯ ꓛꓬꓻ ꓬꓲ ꓑꓹ ꓐ ꓠꓬ ꓮ-ꓟꓷ-ꓣꓲ-ꓗꓷ ꓗꓴꓷꓼ ꓐꓰ ꓙꓻ ꓡꓯꓽ ꓘꓳ ꓖꓴ ꓗꓪ ꓟꓬꓱ ꓬꓰ ꓠꓹ ꓟ ꓮꓴ-ꓢꓴ-ꓔꓬ-ꓡꓲ-ꓬ ꓗꓴꓷꓼ ꓘꓯꓼ-ꓐ-ꓣ ꓗꓪ ꓝꓲ ꓩ ꓟꓽ ꓟꓶ ꓗꓷꓳ꓿ ꓖꓳ ꓕꓲ ꓘꓳꓼ ꓗꓪ ꓛꓬꓻ ꓠꓬ ꓞꓲ ꓐꓶ ꓛꓬ ꓟ ꓐꓰ ꓞꓲ ꓡꓯꓼ ꓢꓳ ꓠꓹ ꓟ ꓐꓱ ꓶ ꓦꓳꓽ ꓗꓳꓽ ꓗꓪ ꓙꓳˍ ꓟ Chinese Opera Research Institute ꓗꓪ ꓝꓲ ꓩ ꓟꓽ ꓟꓶ ꓗꓷꓳ꓿ 1962 ꓘꓳꓼ ꓛꓬꓻ 8 ꓘꓳꓼ ꓞꓲ ꓕꓯ ꓬꓲ ꓠꓬ ꓬꓲ ꓪꓽ ꓐꓴ ꓜꓴ ꓗꓪ ꓐ ꓢꓴ ꓐꓴ ꓐꓰ Big and Little One ꓕꓲ ꓐ ꓟꓬꓱ ꓔ ꓟ ꓢꓯꓸ ꓐꓬꓱꓽ ꓗꓪ ꓐ ꓗꓷꓳ꓿ ꓕꓱ ꓟ ꓠꓬ ꓛꓲ ꓡ ꓠꓹ ꓟ ꓕꓲ ꓘꓳꓼ ꓗꓪ The Love Eternal ꓐꓯ ꓟ ꓢꓯꓸ ꓐꓬꓱꓽ ꓝꓮꓲ ꓕꓲ ꓟ ꓗꓪ ꓔ ꓪꓽ ꓓꓴ ꓒꓵꓽ ꓡ ꓗꓷꓳ꓿ ꓗꓸ ꓠꓯꓸ ꓬꓲ ꓠꓬ Come Drink With Me ꓐꓰ A Touch of Zen ꓢꓯꓸ ꓐꓬꓱꓽ ꓗꓪ ꓟꓲ ꓐ ꓗꓷꓳ꓿ ꓬꓲ ꓠꓬ ꓐꓴ-ꓣꓴ-ꓢ-ꓡꓲ ꓬꓲ Fist of Fury ꓐꓰ Enter the Dragon ꓢꓯꓸ ꓐꓬꓱꓽ ꓗꓪ ꓢꓲ-ꓔꓯ-ꓟꓯ ꓬꓰ ꓗꓷ ꓗꓷꓳ꓿ ꓬꓲ ꓞꓲꓼ 19 ꓘꓳꓼ ꓙꓳ ꓡ ꓟ 1973 ꓘꓳꓼ ꓕꓯ ꓛꓬꓻ ꓠꓬ Kingdom of Tiger Leader ꓢꓯꓸ ꓐꓬꓱꓽ ꓗꓪ ꓬꓲ ꓓꓽ ꓪꓴꓸ ꓟ ꓟꓰ-ꓙ ꓣꓳ ꓐꓯ ꓟ ꓢꓯꓸ ꓐꓬꓱꓽ ꓔꓯ ꓖꓴ ꓗꓪ ꓣꓳ ꓚꓬꓴ ꓟ ꓕꓲ ꓣꓳ ꓒꓵꓽ ꓡ ꓗꓷꓳ꓿ ꓝꓮꓲ ꓠꓬ All in the Family ꓟꓬꓱ ꓔ ꓟ ꓪꓽ ꓛꓱꓹ ꓗ ꓓꓴ ꓧꓶꓽ ꓡꓲ ꓓꓴ ꓢꓯꓸ ꓐꓬꓱꓽ ꓗꓪ ꓐ ꓗꓷꓳ꓿ 1976 ꓕꓯ ꓬꓲ ꓠꓬ ꓮꓴ-ꓢꓴ-ꓔꓬ-ꓡꓲ-ꓬ ꓗꓪ ꓬꓲ ꓕꓲ ꓦꓲ ꓢꓴ ꓔꓬ ꓗꓪ ꓙꓰ ꓢꓲ ꓦꓲ ꓫꓬ ꓖꓴ ꓗꓪ ꓟꓬꓱꓽ ꓬꓰ ꓪꓴꓸ ꓓꓴ ꓗꓷꓳ꓿ ꓬꓲ ꓟꓬꓱꓽ ꓬꓰ ꓖꓴ ꓗꓪ ꓬꓲ ꓔꓯ ꓣꓱꓽ ꓙ ꓢꓴ ꓙꓯꓼ ꓪꓴꓻ ꓠꓬꓲ ꓬꓲ ꓠꓬ ꓙꓯꓼ ꓗꓲ ꓐꓯ ꓟ ꓟꓬꓱꓽ ꓟꓶ ꓗꓷꓳ꓿ 1976 ꓕꓯ ꓦꓳꓽ ꓗꓳꓽ ꓗꓪ ꓟ ꓢꓯꓸ ꓐꓬꓱꓽ ꓫꓬꓹ ꓢꓴ ꓐꓴ ꓐꓱ ꓶ ꓒꓴ ꓔꓳꓹ ꓙ ꓢꓴ ꓪꓲ-ꓡꓲ ꓛꓬꓻ ꓡꓰ ꓬꓲ ꓔꓯ ꓢꓲ-ꓔꓯ-ꓟꓯ ꓬꓲ ꓖꓶ ꓠꓹ ꓟ ꓘꓴꓻ ꓟ ꓪꓴꓻ ꓠꓬꓲ ꓬꓲ ꓠꓬ ꓢꓯꓸ ꓐꓬꓱꓽ ꓔꓯ ꓟ ꓗꓪ ꓝꓮꓲ ꓕꓲ ꓧꓪ ꓟꓬꓱꓽ ꓬꓰ ꓗꓷꓳ꓿ ꓢꓯꓸ ꓐꓬꓱꓽ ꓖꓳ ꓟ ꓔꓯ Fury of Fist of New ꓐꓰ ꓟꓬꓱ ꓔ ꓟ ꓥ ꓢꓲ ꓖꓳ ꓟ ꓘꓴꓽ ꓗꓪ ꓣꓳ ꓚꓱ ꓢꓴ ꓠꓬ ꓛꓬꓻ ꓥ ꓡꓳ꓿ 1978 ꓕꓯ ꓛꓬꓻ ꓠꓬ Snake in the Eagle's Shadow ꓐꓯ ꓟ ꓢꓯꓸ ꓐꓬꓱꓽ ꓔꓯ ꓗꓷꓳ꓿ ꓖꓳ ꓟ ꓠꓬ ꓬꓲ ꓔꓯ ꓟꓬꓱ ꓓꓳꓽ ꓓꓳ ꓡ ꓝꓲˍ ꓟ ꓥ ꓡꓳ꓿ 1978 ꓘꓳꓼ ꓕꓯ ꓬꓲ ꓠꓬ ꓮꓲ-ꓫꓬ ꓗꓴꓷꓼ ꓐꓴ ꓗꓪ ꓞꓳ ꓤ ꓮꓽ ꓟꓬꓹ ꓠꓲꓹ ꓒꓴˍ ꓟ ꓞꓲ ꓡꓯꓼ ꓢꓷꓸ ꓢꓴ ꓢꓴ-ꓑ-ꓢꓲ-ꓔ ꓕꓲ ꓣꓳ ꓐꓯ ꓢꓲ ꓐꓯ ꓑꓶˍ ꓟ ꓟꓶ ꓗꓷꓳ꓿ 1980 ꓕꓯ ꓬꓲ ꓪꓴꓸ ꓟ ꓢꓯꓸ ꓐꓬꓱꓽ ꓥ ꓟ The Young Master ꓔꓯ ꓓꓵꓽ ꓗꓷꓳ ꓓꓶ ꓗꓷꓳ꓿ 1982 ꓕꓯ ꓬꓲ ꓠꓬ Dragon Lord ꓟꓬꓱꓽ ꓔ ꓟ ꓢꓯꓸ ꓐꓬꓱꓽ ꓗꓪ ꓐ ꓗꓷꓳ꓿ 1982 ꓕꓯ ꓛꓬꓸ ꓠꓬ Taiwanese ꓢꓯꓸ ꓐꓬꓱꓽ ꓔꓯ ꓢꓴ ꓙꓳ ꓪꓽ ꓡꓲ ꓐꓯ ꓢꓲ ꓢꓲ ꓔ ꓟ ꓡꓲ ꓩꓯꓸ ꓚ ꓐꓰ ꓡꓯꓼ ꓒꓯꓹ ꓚ ꓗꓷꓳ꓿ ꓖꓳ ꓕꓲ ꓘꓳꓼ ꓗꓪ ꓬꓲ ꓪꓽ ꓐꓴ ꓠꓬ ꓟꓴꓽ ꓖꓪ ꓖꓪ ꓢꓴ ꓐꓰ ꓢꓯꓸ ꓐꓬꓱꓽ ꓔꓯ ꓢꓴ ꓥ ꓟ ꓚꓰ ꓢꓲ ꓛꓬꓸ ꓟꓬꓱꓽ ꓔ ꓟ ꓤ ꓕꓲ ꓣꓳ ꓙꓳ ꓡ ꓗꓷꓳ꓿ 1983 ꓕꓯ ꓛꓬꓸ ꓠꓬ Project A ꓢꓯꓸ ꓐꓬꓱꓽ ꓔꓯ ꓗꓷ ꓢꓲ ꓖꓳ ꓟ ꓠꓬ ꓦꓳ ꓗꓳꓽ ꓢꓯꓸ ꓐꓬꓱꓽ ꓡꓯꓼ ꓫꓴ ꓖꓶ ꓑꓮꓲ ꓗꓪ The Best Action Design ꓡꓯꓼ ꓫꓴ ꓟꓶ ꓗꓷꓳ꓿ 1985 ꓘꓳꓼ ꓕꓯ ꓛꓬꓸ ꓠꓬ Police Story ꓢꓯꓸ ꓐꓬꓱꓽ ꓗꓪ ꓐ ꓗꓷꓳ꓿ ꓖꓳ ꓟ ꓠꓬ ꓦꓳ-ꓡꓲ-ꯋꯨ ꓪꓽ ꓫꓴꓸ ꓗꓹ ꓓꓴ ꓢꓯꓸ ꓐꓬꓱꓽ ꓥ ꓡꓳ꓿ ꓛꓬꓸ ꓠꓬ 1989 ꓘꓳꓼ ꓕꓯ Jackie Chan Stuntman Association ꓜꓴꓽ ꓔꓯ ꓫꓬꓻ ꓔꓶ ꓗꓷꓳ꓿ 1998 ꓕꓯ ꓬꓲ ꓠꓬ Armor of God ꓢꓯꓸ ꓐꓬꓱꓽ ꓔꓯ ꓗꓷ ꓢꓲ box office ꓗꓪ ꓗꓴꓷꓼ ꓘꓴꓽ ꓗꓪ ꓮꓽ ꓟꓬꓹ ꓧꓪꓸ ꓡꓰ ꓟ ꓢꓯꓸ ꓐꓬꓱꓽ ꓒꓵꓽ ꓡ ꓗꓷꓳ꓿ ꓛꓬꓸ ꓠꓬ Golden Wave ꓟꓬꓱꓽ ꓔ ꓟ ꓢꓯꓸ ꓐꓬꓱꓽ ꓫꓬꓻ ꓟ ꓗꓳꓽ ꓒ ꓠꓲ ꓔꓯ ꓟꓲ ꓔꓶ ꓗꓷꓳ꓿ 1988 ꓘꓳꓼ ꓗꓪ ꓐꓰ 1998 ꓘꓳꓼ ꓘꓴꓽ ꓗꓪ ꓦꓳ-ꓡꓲ-ꯋꯨ ꓗꓪ ꓐꓰ ꓬꓲ ꓮ ꓐꓰ ꓢꓯꓸ ꓐꓬꓱꓽ ꓓꓵꓽ ꓠꓹ ꓟ ꓐꓯ ꓖꓶ ꓡ ꓡꓳ꓿ ꓖꓳ ꓢꓯꓸ ꓐꓬꓱꓽ ꓐꓴ ꓠꓬ Rumble in the Bronx, Police Story 2, Armor of God 2, Operation Condor, Police Story 3, Super Cop, Drunken Master 2 ꓐꓰ Police Story 4, First Strike ꓢꓯꓸ ꓐꓬꓱꓽ ꓐꓴ ꓥ ꓡꓳ꓿ ꓬꓲ ꓪꓴꓸ ꓕꓯ ꓛꓬꓸ ꓔꓯ ꓦꓳ-ꓡꓲ-ꯋꯨ ꓢꓯꓸ ꓐꓬꓱꓽ ꓗꓪ ꓟꓽ ꓚꓵ ꓟ ꓡ ꓞꓳ ꓬꓲ ꓖ ꓗꓪ ꓔꓯ ꓠꓹ ꓟ ꓐꓯ ꓖꓶ ꓡ ꓟꓲ ꓬꓲ ꓟꓽ ꓬꓲꓼ ꓗꓷ꓿ Police Story 3 Super Cop ꓢꓯꓸ ꓐꓬꓱꓽ ꓪꓴꓸ ꓠꓬꓲ 1993 ꓘꓳꓼ ꓕꓯ Golden Horse Film ꓑꓮꓲ ꓗꓪ ꓧꓪꓸ ꓡꓰ ꓗꓷꓳ꓿ 1998 ꓕꓯ ꓛꓬꓸ ꓠꓬ ꓦꓳ-ꓡꓲ-ꯋꯨ ꓢꓯꓸ ꓐꓬꓱꓽ ꓥ ꓟ Rush Hour ꓗꓪ ꓐ ꓖꓶ ꓢꓲ ꓜꓳꓽ ꓡꓯꓽ ꓘꓪ ꓟ ꓗꓪ ꓮꓽ ꓘꓶꓸ ꓠꓽ ꓡꓰꓳ꓿ ꓛꓬꓸ ꓠꓬ ꓟꓴ-ꓡꓯ ꓢꓯꓸ ꓐꓬꓱꓽ ꓗꓪ ꓫꓸ ꓟꓬꓱꓽ ꓔ ꓟ ꓡ ꓞꓳ ꓕꓲ ꓣꓳ ꓐꓱ ꓶ ꓢꓯꓼ ꓗꓪ ꓐꓰ ꓫꓸ ꓕꓴ ꓖꓶ ꓗꓷ ꓢꓲ ꓟꓴ-ꓡꓯ ꓢꓯꓸ ꓐꓬꓱꓽ ꓘꓴꓽ ꓗꓪ ꓐꓹ ꓟ ꓟꓴꓽ ꓗꓪ ꓟꓲ ꓬꓲ ꓗꓪ ꓔ ꓟ ꓥ ꓡꓳ꓿ 2003 ꓘꓳꓼ ꓕꓯ ꓬꓲ ꓠꓬ ꓐꓵ-ꓓꓲ-ꓫ ꓪꓽ ꓫꓴ ꓗꓹ ꓓꓴ ꓢꓯꓸ ꓐꓬꓱꓽ ꓔꓯ ꓢꓴ ꓡꓲ ꓲ-ꓪꓯꓸ ꓐꓰ ꓘ-ꓡꓯ ꓩꓳ-ꓡ-ꓠꓲ ꓐꓴ ꓐꓰ ꓕꓲ ꓪꓺꓼ The Medallions ꓐꓯ ꓟ ꓢꓯꓸ ꓐꓬꓱꓽ ꓔꓯ ꓗꓷꓳ꓿ 2004 ꓘꓳꓼ ꓕꓯ ꓬꓲ ꓠꓬ Around the World in 80 Days ꓐꓯ ꓟ ꓢꓯꓸ ꓐꓬꓱꓽ ꓗꓪ ꓐꓰ ꓧꓪꓸ ꓡꓰ ꓗꓷꓳ꓿ 2005 ꓘꓳꓼ ꓕꓯ ꓬꓲ ꓠꓬ The Huadu Chronicles: Blade of the Rose, New Police Story, The Myth ꓐꓰ Robin B. Hood ꓢꓯꓸ ꓐꓬꓱꓽ ꓐꓴ ꓔꓯ ꓫꓬꓹ ꓓꓳ ꓗꓷꓳ꓿ 2005 ꓘꓳꓼ ꓕꓯ ꓠꓬ New Police Story ꓐꓯ ꓟ ꓢꓯꓸ ꓐꓬꓱꓽ ꓗꓪ ꓐꓰ Golden Rooster Award ꓡꓯꓼ ꓫꓴ ꓟꓶ ꓡꓰ ꓗꓷꓳ꓿ 2007 ꓘꓳꓼ ꓕꓯ ꓠꓬ Rush Hour 3 ꓢꓯꓸ ꓐꓬꓱꓽ ꓠꓬ American dollar 258 million ꓛꓲ ꓟꓶ ꓗꓷꓳ꓿ ꓢꓯꓸ ꓐꓬꓱꓽ ꓖꓳ ꓟ ꓗꓪ ꓛꓬꓻ ꓠꓬ Roman Polanski ꓐꓰ ꓕꓲ ꓪꓽ ꓢꓯꓸ ꓐꓬꓱꓽ ꓔꓯ ꓗꓷ ꓟ ꓥꓳ꓿ 2011 ꓘꓳꓼ ꓕꓯ The Karate Kid ꓠꓬ American dollar 358 million ꓛꓲ ꓟꓶ ꓗꓷ ꓢꓲ ꓛꓬꓻ ꓐꓰ Will Smith ꓬꓲ ꓤ Jaden Smith ꓐꓴ ꓢꓯꓸ ꓐꓬꓱꓽ ꓔꓯ ꓔ ꓟ ꓥ ꓡꓳ꓿ ꓙꓬ-ꓗꓲ ꓠꓬ ꓢꓯꓸ ꓐꓬꓱꓽ ꓔꓯ ꓢꓴ ꓕꓲ ꓣꓳ ꓥ ꓟ ꓡꓰ ꓟꓽ ꓞꓲ ꓞꓲ ꓡꓯꓼ ꓢꓷꓸ ꓢꓴ ꓢꓯꓸ ꓐꓬꓱꓽ ꓔꓯ ꓢꓴ ꓐꓴ ꓔꓯ ꓧꓳꓽ ꓪꓴꓸ ꓟꓳꓻ ꓢꓴ ꓢꓯꓸ ꓐꓬꓱꓽ ꓫꓬꓹ ꓓꓳ ꓢꓴ ꓟꓴ ꓖꓪ ꓖꓪ ꓢꓴ ꓕꓲ ꓣꓳ ꓥ ꓡꓳ꓿ ꓬꓲ ꓠꓬ 18 ꓘꓳꓼ ꓕꓯ ꓡꓰ ꓢꓯꓸ ꓐꓬꓱꓽ ꓔꓯ ꓪꓴꓸ ꓓꓴ ꓗꓷ ꓟ ꓥꓳ꓿ ꓬꓲ ꓐꓹ ꓐ ꓛꓬꓻ ꓠꓬ ꓧꓶꓽ ꓟꓯꓼ ꓐꓴ ꓐꓱ ꓶ ꓘꓳ ꓢꓴ ꓢꓴ ꓐꓰ ꓣꓱꓽ ꓙ ꓢꓴ ꓕꓲ ꓣꓳ ꓥ ꓡꓳ꓿ ꓬꓲ ꓟꓹ ꓟ ꓡꓲ ꓡꓲ ꓠꓬ ꓢꓲ-ꓔꓲ ꓕꓯ ꓢꓲ ꓗꓪ ꓛꓲ ꓡꓱ ꓡꓯꓼ ꓡꓱ ꓟꓸ ꓖꓶ ꓢꓴ ꓕꓲ ꓣꓳ ꓥ ꓡꓳ꓿ ꓙꓬ-ꓗꓲ ꓛꓬ ꓠꓬ ꓕꓳ ꓶ ꓢꓳ ꓪꓴꓸ ꓔꓴ ꓕꓯ ꓡꓰ ꓢꓳ ꓟꓽ ꓧꓪꓸ ꓡꓰ ꓢꓴ ꓥ ꓡꓳ꓿ ꓬꓲ ꓐꓹ ꓐ ꓟꓹ ꓟ ꓐꓴ ꓮꓴ-ꓢꓴ-ꓕꓱ-ꓡꓲ-ꯌꯥ ꓗꓪ ꓟꓬꓱꓽ ꓧꓪ ꓙꓰˍ ꓕꓯ ꓬꓲ ꓠꓬ ꓐꓳ-ꓓ ꓢꓳ ꓦꓲ ꓗꓪ ꓔꓲꓹ ꓬꓰ ꓪꓽ ꓡꓳ꓿ ꓙꓬ-ꓗꓲ ꓠꓬ 1984 ꓘꓳꓼ ꓕꓯ ꓡꓰ ꓢꓯꓸ ꓐꓬꓱꓽ ꓮꓯꓼ-ꓐꓳ 20 ꓟ ꓫꓬꓹ ꓓꓳ ꓗꓷ ꓢꓲ Cantonese, Mandarin, Japanese, Taiwanese ꓐꓰ English ꓥꓳꓽ ꓗꓪ ꓐꓰ ꓫꓸ ꓕꓱ ꓢꓯꓼ ꓗꓷ ꓢꓴ ꓧꓳꓽ ꓢꓴˍ ꓟꓲ ꓥ ꓡꓳ꓿ ꓮ ꓡꓲ ꓘꓳ-ꓑ-ꓠꓲ ꓕꓲ ꓟꓹ ꓟꓲ ꓬꓲ ꓐꓰ ꓬꓲ ꓢꓯꓸ ꓐꓬꓱꓽ ꓔꓯ ꓛꓳꓽ ꓒꓯꓹ ꓐꓴ ꓐꓱ ꓶ ꓔꓳꓹ ꓙ ꓔ ꓟ ꓟꓽ ꓙꓳ꓿ ꓬꓲ ꓚꓲ ꓛꓬ ꓡꓰ ꓔꓳꓹ ꓙ ꓔ ꓟ ꓥ ꓡꓳ꓿ ꓙꓬ-ꓗꓲ ꓛꓬ ꓠꓬ ꓜꓳꓸ ꓡꓯꓽ ꓘꓳˍ ꓟ ꓢꓯꓸ ꓐꓬꓱꓽ ꓔꓯ ꓗꓷ ꓗꓸ ꓠꓯꓸ ꓬꓲ ꓡꓯꓼ ꓒꓵꓹ ꓘꓴꓽ ꓗꓪ ꓪꓳꓽ ꓔꓳ ꓓꓵꓽ ꓙꓰ ꓠꓹ ꓟ ꓠꓬꓲꓽ ꓠꓬꓲ ꓞꓲ ꓢꓯꓼ ꓕꓵꓼ ꓗꓷꓳ꓿ ꓖꓳ ꓡꓱ ꓥ ꓟꓲ ꓪꓳꓽ ꓔꓳ ꓖꓳ ꓟ ꓠꓬ ꓠꓱꓸ ꓐꓯꓼ ꓕꓲ ꓣꓳ ꓢꓲꓽ ꓞꓲ ꓥ ꓟ ꓔꓯ ꓗꓸ ꓠꓯꓸ ꓕꓯ ꓢꓲ ꓢꓷꓸ ꓡꓰˍ ꓡꓳ꓿ ꓬꓲ ꓠꓬ Most Stunned by a Living Actor ꓐꓱ ꓶ Guinness World ꓗꓪ ꓧꓪꓸ ꓡꓰ ꓗꓷꓳ꓿ Armor of God ꓢꓯꓸ ꓐꓬꓱꓽ ꓔꓯꓹ ꓔꓬ ꓕꓯ ꓠꓻ ꓓꓴ ꓓꓴ ꓡꓰ ꓢꓲ ꓬꓲ ꓪꓴꓸ ꓓꓵ ꓪꓳꓽ ꓓꓳ ꓗꓪ ꓒ-ꓡ-ꓢ-ꓔꓲ ꓧꓳꓽ ꓪ ꓡꓰꓳ꓿ ꓬꓲ ꓠꓬ ꓛꓬ-ꓡꓲ ꓛꓬ-ꓑ-ꓡꓲ ꓔꓯ ꓠꓲꓹ ꓠꓵ ꓢꓴ ꓕꓲ ꓣꓳ ꓥꓳ꓿ ꓙꓬ-ꓗꓲ ꓛꓬ ꓠꓬ ꓡꓯꓼ ꓟ ꓔ ꓔꓳꓹ ꓬꓰˍ ꓟ ꓔꓯ ꓟꓬꓽ ꓠꓬꓲ ꓠꓲꓹ ꓫꓵˍ ꓡꓳ꓿ ꓛꓬ ꓠꓬ ꓐꓴ-ꓓꓲ ꓗꓸ ꓠꓯꓸ ꓞꓳ ꓢꓴ ꓕꓲ ꓣꓳ ꓥ ꓡꓳ꓿ ꓬꓲ ꓠꓬ ꓘꓯ-ꓔꓳ-ꓠꓲ꓾ ꓟꓯ-ꓓ-ꓣꓲ꓾ ꓲ-ꓖ-ꓡꓲ꓾ ꓙꓽ-ꓟꓯ꓾ ꓘꓳ-ꓣꓲ-ꓬꓴ꓾ ꓙ-ꓑ-ꓠꓲ꓾ ꓢꓲ-ꓑꓯ-ꓠꓲ꓾ ꓕꓯ ꓥꓳ ꓫꓴ ꓥꓳ ꓙꓰ ꓮ ꓟꓬ ꓫꓸ ꓕꓱ ꓐ ꓡ ꓢꓴ ꓕꓲ ꓣꓳ ꓟꓲ ꓥ ꓡꓳ꓿ ꓠꓽ ꓠꓹ ꓢꓰꓽ ꓖꓶ ꓢꓴ ꓮꓽ ꓙꓵ ꓔꓯ ꓮꓽ ꓘꓶꓸ ꓫꓸ ꓕꓱ ꓕꓲ ꓐꓽ ꓠꓬ ꓟꓴꓽ ꓗꓪ ꓡꓱ ꓫꓴ ꓒꓴ ꓗꓷ ꓟ ꓬꓲ ꓙꓲ ꓥ ꓡꓳ꓿ ꓥꓪ ꓠꓴ ꓮ ꓪꓰ ꓡꓰ ꓢꓴ ꓢꓰꓼ ꓗꓪ ꓐꓰ ꓒꓴ ꓗꓷ ꓩꓴ ꓡ ꓟ ꓟꓴꓽ ꓗꓪ ꓡꓱ ꓫꓴ ꓔꓯ ꓠꓽ ꓠꓹ ꓘꓳ ꓣꓴ ꓙꓰ ꓓꓴ ꓬꓲ ꓡꓯ꓿ ꓮꓽ ꓙꓵ ꓢꓴ ꓧꓪ ꓧꓪ ꓔꓬ꓿ꓬꓲ ꓗꓴꓷꓼ ꓐꓰ ꓬꓲ ꓙꓲ ꓫꓬ ꓟ ꓔꓯ ꓧꓶꓸ ꓕꓯ ꓧꓪ ꓡꓯ꓾ ꓪꓴ-ꓢ ꓬꓲ ꓠꓲ ꓡꓶ ꓔꓯ ꓧꓶꓸ ꓕꓯ ꓧꓪ꓿ ꓧꓪ ꓢꓴ ꓠꓬ ꓧꓪ ꓟꓶ ꓥꓳ꓾ ꓓꓲ ꓢꓴ ꓠꓬ ꓓꓲ ꓟꓶ ꓥꓳ꓾ ꓗꓹ ꓘꓶꓸ ꓬꓲ ꓠꓴ ꓪꓽ ꓔꓯ ꓒꓴ ꓖꓶ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓬꓲ ꓔꓯ ꓓꓰꓽ ꓢꓴ ꓐꓴ ꓔꓯ ꓢꓲ ꓫꓬ ꓟ ꓦ ꓖꓶ ꓥꓳ꓿ ꓪꓴ-ꓢ ꓬꓲ ꓐꓯ ꓘꓶ ꓗꓪ ꓐꓳ ꓔ ꓡꓳ꓿ ꓗꓹ ꓘꓶꓸ ꓬꓲ ꓢꓴ ꓐꓴ ꓔꓯ ꓬꓲ ꓡꓲ ꓒꓴ ꓖꓶ ꓢꓲ ꓠꓬꓲ ꓬꓲ ꓠꓯ ꓗꓪ ꓥꓪ ꓦ ꓐꓲ ꓡꓲ ꓝꓲ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓦ ꓶ ꓤ ꓫꓱ ꓤ ꓔꓯ ꓧꓪ ꓟꓶ ꓢꓴ ꓐꓴ ꓠꓯ ꓗꓪ ꓢꓲ ꓡꓲ ꓗ ꓚ ꓟ ꓐꓲ ꓡꓶ ꓡꓰ ꓢꓲ ꓦ ꓗꓪ ꓶ ꓙꓳ ꓫꓱ ꓙꓳ ꓶ ꓤ ꓫꓱ ꓤ ꓚꓳ ꓟꓶ ꓮ ꓕꓯ ꓟꓲ ꓬꓲ ꓠꓯ ꓗꓪ ꓙꓳ ꓔꓬ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓗ ꓛꓬ ꓡꓳ꓿